ꓬꓳ-ꓦ ཐོ 20 ꓕꓱ 1 ꓝꓲꓸ ꓗꓪ ꓐꓰ 20꓾ 11 ꓝꓲꓸ ꓗꓪ ꓐꓰ 17 ꓝꓲꓸ ꓗꓪ ꓛꓲ ꓥ ꓡꓳ꓿ ꓢꓲ ꓒꓽ ꓬꓰ-ꓢꓴ ꓢꓯꓸ ꓬꓲꓼ ꓡ ꓟ ꓦꓬꓼ ꓠꓬꓲ ꓠꓯꓼ ꓠꓯꓼ ꓕꓲ ꓙꓵꓹ ꓕꓯ ꓟ-ꓖ-ꓓ-ꓡꓲ ꓢꓴ ꓟ-ꓡꓲ ꓠꓬ ꓡꓲ ꓜꓳ ꓗꓪ ꓙꓰ ꓢꓶ ꓥꓴꓽ ꓔꓬ ꓡꓳ꓿ ꓖꓳ ꓡꓱ ꓥꓴ ꓢꓲ ꓡꓲ ꓜꓳ ꓗꓪ ꓛꓳꓽ ꓡꓰˍ ꓡꓳ꓿ ꓢꓲ ꓒꓽ ꓬꓰ-ꓢꓴ ꓬꓲ ꓫꓵꓻ ꓟꓳ ꓙˍ ꓟ ꓗꓪ ꓠꓬ ꓟꓴꓽ ꓗꓪ ꓢꓲ ꓓꓴ ꓠꓬꓲꓼ ꓣꓳ ꓔꓯ ꓬꓲ ꓟꓳˍ ꓡꓳ꓿ ꓟ-ꓖ-ꓓ-ꓡꓲ ꓢꓴ ꓟ-ꓡꓲ ꓠꓬ ꓢꓲ ꓒꓽ ꓬꓰ-ꓢꓴ ꓬꓲ ꓫꓵꓻ ꓟꓳ ꓔꓯ ꓕꓲ ꓐꓱ ꓐꓱ ꓡꓰ ꓣꓴ ꓔꓯꓹ ꓡꓰ ꓐꓷˍ ꓐꓰ ꓚ ꓟꓶˍ ꓡꓳ꓿ ꓥꓪ ꓢꓲ ꓒꓽ ꓔꓯ ꓬꓲ ꓪꓽ ꓡꓰ ꓣꓴ ꓔꓯꓹ ꓡꓰꓳ ꓐꓰ ꓐꓯˍ ꓡꓳ꓿ ꓢꓲ ꓒꓽ ꓬꓰ-ꓢꓴ ꓬꓲ ꓫꓵꓻ ꓟꓳ ꓔꓯ ꓮ ꓡꓲ ꓗꓪ ꓛꓬ ꓟ ꓥꓪ ꓟꓽ ꓢꓷ ꓐꓰ ꓐꓯˍ ꓡꓳ꓿ ꓖꓳ ꓕꓯ ꓬꓲ ꓗꓸ ꓠꓯꓸ ꓢ ꓢꓲ ꓒꓽ ꓬꓰ-ꓢꓴ ꓦꓲ ꓔꓬ ꓟ ꓔꓯ ꓡꓳꓸ ꓟꓳˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓥ ꓟ ꓬꓲ ꓟꓽ ꓢꓷ ꓢꓰ꓿ ꓖꓳ ꓕꓯ ꓢꓲ ꓒꓽ ꓬꓰ-ꓢꓴ ꓠꓬ ꓟ-ꓡꓲꓳ ꓐꓰ ꓬꓲ ꓟꓲ ꓞꓶꓻ ꓢꓷ ꓘꓴˍ ꓕꓯ ꓢꓲ ꓢꓲ ꓒꓽ ꓬꓰ-ꓢꓴ ꓥ ꓟ ꓬꓲ ꓢꓷ ꓡꓰ ꓪ꓿ ꓕꓲ ꓗꓹ ꓕꓲ ꓧꓪꓹ ꓣꓳ ꓣꓳ ꓠꓯꓸꓼ ꓗꓪ ꓥ ꓟꓲ ꓢꓲ ꓒꓽ ꓬꓰ-ꓢꓴ ꓔꓬ ꓟ ꓔꓯ ꓟꓽ ꓟꓳˍ ꓟ ꓡꓰ ꓐꓰ ꓗꓷ ꓡꓰˍ ꓟ ꓟꓬ ꓔꓶˍ ꓡꓰ ꓐꓰ ꓔ ꓟ ꓔꓯ ꓢꓷꓸ ꓡꓰ ꓝꓲˍ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓣꓳ ꓐꓰ ꓮ ꓕꓯˍ ꓟꓲ ꓔꓬ ꓡꓳ꓿ ꓣꓳ ꓜꓶꓻ ꓗꓪ ꓠꓯꓸ ꓦꓯꓸ ꓙꓵꓽˍ ꓟ ꓠꓲꓹ ꓢꓲꓼˍ ꓟ ꓪ ꓠꓲꓹ ꓫꓵˍ ꓟ ꓕꓱ ꓡꓱ ꓗꓪ ꓐꓰ ꓣꓳ ꓜꓶꓻ ꓠꓯꓸꓼ ꓗꓪ ꓢꓲ ꓒꓽ ꓬꓰ-ꓢꓴ ꓔꓬ ꓟ ꓔꓯ ꓟꓳꓻ ꓠꓹ ꓟ ꓢꓷꓸ ꓠꓹ ꓟ ꓣꓳ ꓪꓴꓸ ꓠꓶꓸ ꓮꓽ ꓙꓵ ꓔꓯ ꓕꓱ ꓡꓱ ꓫꓵꓽ ꓗꓪ ꓐꓰ ꓑꓲꓸ ꓟꓶ ꓗꓷ ꓟ ꓥ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓟ-ꓖ-ꓓ-ꓡꓲ ꓢꓴ ꓟ-ꓡꓲꓳ ꓐꓰ ꓟꓬꓱꓽ ꓞꓶꓻ ꓢꓲ ꓢꓷꓸ ꓡꓰ ꓝꓲˍ ꓟ ꓡꓰ ꓐꓰ ꓣꓳ ꓔꓯ ꓥ ꓟꓲ ꓕꓲ ꓣꓳ ꓐꓰ ꓕꓲ ꓣꓳ ꓟꓬꓱꓽ ꓞꓶꓻ ꓢꓲ ꓢꓷꓸ ꓡꓰ ꓝꓲˍ ꓟ ꓥ ꓡꓳ꓿ ꓟꓲ ꓠꓯ ꓕꓱ ꓟ ꓐꓬ ꓡꓰ ꓡ ꓐꓰ ꓡꓰ ꓢꓲ ꓒꓽ ꓬꓰ-ꓢꓴ ꓠꓬ ꓟꓽ ꓐꓬ ꓡꓰ꓿ ꓣꓳ ꓮ ꓟꓬ ꓗꓪ ꓚꓲ ꓢꓲ ꓒꓽ ꓬꓰ-ꓢꓴ ꓬꓲ ꓔꓯ ꓠꓲꓹ ꓜꓳˍ ꓡ ꓐꓰ ꓥ ꓟꓲ ꓪꓴ-ꓢ ꓠꓬ ꓣꓳ ꓔꓯ ꓠꓲꓹ ꓠꓵˍ ꓟ ꓥ ꓡꓳ꓿ ꓖꓳ ꓡꓱ ꓔ ꓟ ꓪꓴꓸ ꓠꓬꓲ ꓣꓳ ꓠꓯꓸꓼ ꓗꓪ ꓕꓲ ꓫꓵꓽ ꓫꓵꓽ ꓫꓸ ꓓꓴ ꓟꓬꓽ ꓓꓴ ꓙꓳ ꓡ ꓕꓯ ꓜꓲꓽ ꓪ ꓡꓰ ꓝꓲ꓿ ꓜꓲꓽˍ ꓟ ꓕꓱ ꓟ ꓠꓬ ꓧꓪꓸ ꓡꓰ ꓓꓴ ꓥ ꓡꓳ꓿ ꓠꓬꓲꓸ ꓠꓬꓲ ꓢꓲꓽ ꓫꓬ ꓕꓳ ꓶ ꓕꓱ ꓕꓲ ꓕꓱ ꓗꓪ ꓐꓰ ꓣꓳ ꓠꓲꓹ ꓟ ꓠꓯꓸꓼ ꓗꓪ ꓮ ꓕꓯ ꓥ ꓟꓲ ꓟꓰ ꓔ ꓓꓴ ꓬꓲ ꓡꓯ꓿ ꓠꓸ ꓡꓳ ꓘꓳ ꓙ ꓖꓶ ꓡ ꓢꓴ ꓔꓯ ꓮ ꓘꓶꓻ ꓫ ꓟꓳ ꓪ꓿ ꓮꓽ ꓙꓵ ꓢꓴ ꓧꓪ ꓧꓪ꓿